ꓦꓯ ꓡꓳ꓾ ꓠꓲꓹ ꓠꓴ ꓟꓲ ꓜꓲ ꓠꓽ ꓪ ꓙꓲ ꓢꓯꓸ ꓔꓯ ꓡꓰ ꓘꓪ ꓡꓲ ꓢꓴ ꓕꓯ ꓟ ꓗꓪ ꓐꓰ ꓧꓪ ꓧꓪ ꓐꓰ ꓐꓯ ꓩꓴ ꓡ ꓥꓳ꓿ ꓥꓪ ꓠꓬꓲ ꓥ ꓟꓲ ꓣꓳ ꓡꓲ ꓢꓴ ꓕꓯ ꓟ ꓗꓪ ꓐꓰ ꓡꓯꓼ ꓫꓵ ꓓꓳ ꓫꓵ ꓕꓲ ꓟ ꓑꓶꓸ ꓞꓹ ꓕꓲ ꓟ ꓚ ꓟꓸ ꓖꓶ ꓩꓴ ꓡ ꓥꓳ꓿ ꓖꓳ ꓡꓱ ꓠꓬꓲ ꓓꓳ ꓫꓵ ꓔꓯ ꓠ ꓡꓳꓸ ꓓꓴ ꓬꓰ ꓡꓯ꓿ ꓮꓳ ꓓꓳ ꓫꓵ ꓬꓲ ꓪꓴꓸ ꓕꓲ ꓟ ꓗꓪ ꓠꓽ ꓠꓲ ꓣ-ꓫꓬ ꓗꓴꓷꓼ ꓗꓪ ꓟ ꓙꓵꓽ ꓢꓲꓽ ꓒ ꓪ ꓔꓲ ꓑꓳ-ꓔꓲ ꓐꓰ ꓣ-ꓫꓬ ꓗꓴꓷꓼ ꓠꓬꓲ ꓝꓴꓲ ꓶꓻ ꓟꓯꓻ ꓠ ꓗꓹ ꓥ ꓐꓰ ꓬꓴ-ꓯꓸ-ꓢꓯꓼ ꓗꓪ ꓟ ꓙꓵꓽ ꓢꓲꓽ ꓒ ꓪ ꓔꓲ ꓙꓳ-ꓮꓲ-ꓐꓯ-ꓓꓲ ꓗꓪ ꓐꓰ ꓐꓯˍ ꓟ ꓓꓳꓽ ꓚ ꓟꓸ ꓖꓶ ꓩꓴ ꓡ ꓥꓳ꓿ ꓥ ꓪ ꓬꓴ-ꓘꓷ-ꓣꓷ ꓗꓴꓷꓼ ꓔꓯ ꓣ-ꓫꓬ ꓡꓰ ꓦꓴ ꓡ ꓟ ꓝꓴꓲ ꓔꓯ ꓣ-ꓫꓬ ꓗꓴꓷꓼ ꓙꓵꓽ ꓢꓲꓽ ꓒ ꓓꓽ ꓟ ꓑꓳ-ꓔꓲ ꓐꓰ ꓬꓲ ꓗꓴꓷꓼ ꓠꓬꓲ ꓝꓴꓲ ꓟꓯꓻ ꓠ ꓗꓹ ꓥꓳ ꓐꓰ ꓬꓴ-ꓯꓸ-ꓢꓯꓼ ꓗꓪ ꓟ ꓙꓵꓽ ꓢꓲꓽ ꓒ ꓓꓽ ꓟ ꓙꓳ-ꓮꓲ-ꓐꓯ-ꓓꓲ ꓡꓰ 2022 ꓘꓳꓼ 2 ꓦ ꓟ 24 ꓠꓬꓲ ꓕꓽ ꓢꓷꓸ ꓙ ꓟꓳ ꓙ ꓩꓴ ꓡ ꓡꓳ꓿ ꓖꓳ ꓡꓱ ꓠꓬꓲ ꓬꓴ-ꓯꓸ-ꓢꓯꓼ ꓗꓴꓷꓼ ꓡꓰ ꓧꓳꓹ ꓟꓴ ꓢꓲ ꓣ-ꓫꓬ ꓗꓴꓷꓼ ꓶꓻ ꓡꓯꓼ ꓬꓰ ꓚꓱꓹ ꓒꓴ ꓞꓳ ꓦꓲ ꓙꓳˍ ꓟ ꓣ-ꓫꓬ ꓗꓴꓷꓼ ꓡ ꓞꓳ ꓒꓴ ꓮꓽ ꓚꓵ ꓔꓯ ꓑꓲꓸ ꓞꓲꓽ ꓩꓴ ꓗꓷꓳ꓿ ꓖꓳ ꓡꓱ ꓠꓬꓲ ꓒꓴ ꓫꓵ ꓥ ꓠꓬꓲ ꓶꓻ ꓡꓯꓼ ꓬꓰ ꓚꓱꓹ ꓗꓪ ꓕꓲ ꓟꓬ ꓗꓪ ꓛꓲ ꓬꓲ ꓮꓽ ꓠ ꓥ ꓠꓬꓲ ꓪꓽ ꓠꓬꓲ ꓠ ꓑꓲꓸ ꓞꓲꓽ ꓩꓴ ꓗꓷꓳ ꓫꓵꓽ ꓠꓽ ꓠꓲ ꓧꓶꓸ ꓕꓯ ꓗꓪ ꓟꓽ ꓙꓳ ꓠꓬꓲ꓿ ꓝꓮꓲ ꓕꓲ ꓟꓸ ꓡꓰ ꓟꓽ ꓞꓲ ꓣ-ꓫꓬ ꓗꓴꓷꓼ ꓔꓯ ꓔ ꓙ ꓢꓴ ꓐꓯ-ꓡꓯ-ꓣꓳ ꓗꓴꓷꓼ ꓔꓯ ꓥ ꓟꓲ ꓶꓻ ꓡꓯꓼ ꓬꓰ ꓚꓱꓹ ꓮꓽ ꓙꓵ ꓑꓲꓸ ꓞꓲꓽ ꓩꓴ ꓗꓷꓳ꓿ ꓓꓳ ꓫꓵ ꓠꓬꓲꓽ ꓟ ꓕꓲ ꓟ ꓗꓪ ꓠꓽ ꓠꓲ ꓕꓲ ꓠꓬꓲ ꓟ ꓘꓴꓽ ꓗꓪ 137 ꓣꓳ ꓫꓵꓻˍ ꓟ ꓐꓰ 316 ꓣꓳ ꓠꓻ ꓓꓴ ꓡꓰꓳ ꓐꓰ ꓐꓯˍ ꓟ ꓓꓳꓽ ꓚ ꓟꓸ ꓖꓶ ꓩꓴ ꓡ ꓥꓳ꓿ ꓥ ꓪ ꓕꓲ ꓠꓬꓲ ꓠꓽ ꓠꓲ ꓣ-ꓫꓬ ꓐꓰ ꓬꓴ-ꓘꓷ-ꓣꓷ ꓢꓴ ꓠꓽ ꓠꓲ ꓮꓽ ꓘꓶꓸ ꓓꓶꓽ ꓡꓯꓽ ꓘꓳ ꓢꓰꓸ ꓡꓯꓽ ꓘꓳ ꓔꓬ ꓟ ꓑꓶꓸ ꓓꓴ ꓣ-ꓫꓬ ꓡꓰ ꓬꓴ-ꓘꓷ-ꓣꓷ ꓔꓯ ꓓꓶꓽ ꓡ ꓟ ꓗꓪ 2022 ꓘꓳꓼ 2 ꓦ ꓟ 24 ꓠꓬꓲ ꓗꓪ ꓕꓲ ꓠꓬꓲ ꓟ ꓘꓴꓽ ꓗꓪ 137 ꓣꓳ ꓫꓵꓻꓳ ꓐꓰ ꓐꓯ ꓔ ꓡꓳ꓿ ꓕꓲ ꓟ ꓡꓰ ꓟꓽ ꓞꓲ 316 ꓣꓳ ꓠꓯ ꓠꓻ ꓓꓴ ꓡꓰꓳ ꓐꓰ ꓣ-ꓫꓬ ꓙꓵꓽ ꓢꓴ ꓪꓴꓻ ꓡꓰ ꓢꓲ ꓙ ꓟꓳ ꓙ ꓔ ꓡꓳ꓿ ꓥ ꓪ ꓣ-ꓫꓬ ꓗꓪ ꓐꓰ ꓐꓯ ꓔ ꓟ ꓠꓽ ꓠꓲ ꓑ ꓫꓬꓼ ꓔꓯ ꓠꓬꓲ ꓟꓽ ꓠꓻ ꓓꓴ ꓡꓰ ꓝꓲ꓾ ꓝꓮꓲ ꓕꓲ ꓟ ꓡꓰ ꓟꓽ ꓞꓲ ꓫꓵꓻˍ ꓟꓲ ꓟꓽ ꓫꓵ ꓝꓲ ꓐꓰ ꓐꓯ ꓔ ꓥ ꓟꓲ ꓫꓵꓻ ꓢꓴ ꓪꓴꓻ ꓠꓯꓸꓼ ꓗꓪ ꓑ ꓫꓬꓼ ꓪꓴꓻ ꓥ ꓟꓲ ꓕꓲ ꓡꓰ ꓐꓽ ꓡꓳ꓿ ꓖꓳ ꓡꓱ ꓠꓬꓲ ꓑ ꓫꓬꓼ ꓪꓴꓻ ꓥ ꓟꓲ ꓫꓵꓻ ꓢꓴ ꓮꓽ ꓟꓬꓹ ꓟꓬꓽ ꓡ ꓔꓬ ꓡꓳ꓿ ꓥ ꓪ ꓕꓱ ꓡꓱ ꓟꓯꓼ ꓘꓶꓽ ꓗꓪ ꓞꓳ ꓫꓵꓻ ꓪꓽ ꓫꓵꓻˍ ꓟ ꓗꓪ ꓗꓴꓷꓼ ꓮ ꓡꓲ ꓕꓲ ꓟ ꓡꓰ ꓬꓴ-ꓘꓷ-ꓣꓷ ꓔꓯ ꓬꓲꓻ ꓙ ꓓꓴ ꓕꓱ ꓡꓱ ꓡꓰ ꓟꓽ ꓔ ꓐꓰ ꓬꓴ-ꓘꓷ-ꓣꓷ ꓗꓴꓷꓼ ꓙꓵꓽ ꓢꓴ ꓡꓰ ꓐꓯ ꓔ ꓡꓳ꓿ ꓖꓳ ꓡꓱ ꓠꓬꓲ ꓣ-ꓫꓬ ꓔꓯ ꓔꓳꓹ ꓡꓯꓽ ꓘꓳ ꓠꓹ ꓟ ꓐꓱ ꓬꓴ-ꓘꓷ-ꓣꓷ ꓗꓪ ꓟ ꓡ ꓞꓳ ꓮꓽ ꓙꓵ ꓔꓯ ꓡ ꓛꓴꓸ ꓔꓯꓹ ꓓ ꓟ ꓕꓵꓼ ꓪ ꓥ ꓟꓲ ꓬꓴ-ꓘꓷ-ꓣꓷ ꓙꓵꓽ ꓢꓴ ꓡꓰ ꓑ ꓫꓬꓼ ꓪꓴꓻ ꓔꓯ ꓕꓵꓼ ꓪ ꓖꓶ ꓗꓷꓳ꓿ ꓥ ꓪ ꓓꓳ ꓫꓵ ꓢ ꓟ ꓕꓲ ꓟ ꓗꓪ ꓠꓽ ꓠꓲ ꓬꓴ-ꓗꓷ-ꓣꓷ ꓗꓴꓷꓼ ꓙꓵꓽ ꓢꓲ ꓒ ꓜꓯ-ꓡꓯ-ꓢꓲ-ꓗꓷ ꓠꓽ ꓠꓲ ꓟꓯꓼ ꓘꓶꓽ ꓬꓲ ꓪꓴꓸ ꓕꓴ ꓔꓬ ꓟ ꓓꓴꓽ ꓚ ꓟꓸ ꓖꓶ ꓩꓴ ꓡ ꓥꓳ꓿ ꓥ ꓪ ꓬꓴ-ꓗꓷ-ꓣꓷ ꓗꓴꓷꓼ ꓙꓵꓽ ꓢꓲ ꓒ ꓜꓯ-ꓡꓯ-ꓢꓲ-ꓗꓷ ꓠꓽ ꓠꓲ ꓣ-ꓫꓬ ꓟꓯꓼ ꓔꓯ ꓔꓳꓹ ꓡꓯꓽ ꓘꓳ ꓠꓹ ꓟ ꓟꓯꓼ ꓘꓶꓽ ꓪꓴꓸ ꓗꓪ ꓕꓴ ꓢꓲ ꓠꓬꓲ ꓬꓲ ꓟꓯꓼ ꓤ ꓔꓯ ꓢꓯꓼ ꓖꓶ ꓔꓬ ꓟ ꓐꓬꓱꓽ ꓓꓳ ꓡ ꓡꓳ꓿ ꓖꓳ ꓡꓱ ꓠꓬꓲ ꓧꓶꓸ ꓕꓲ ꓟ ꓦꓬꓼ ꓠꓬꓲ ꓗꓪ ꓬꓲ ꓕꓱ ꓡꓱ ꓐꓯ ꓠꓬꓲˍ ꓡꓳ꓿ ꓥ ꓙꓱꓽ ꓥ ꓠꓬꓲ ꓥ ꓐꓬꓱꓽ ꓔꓯ ꓠꓴ ꓪꓽ ꓗꓷ ꓛꓲ ꓥ ꓠꓬꓲ ꓗ ꓛꓲ ꓗꓪ ꓕꓽ ꓥꓳ꓿ ꓗꓴꓷꓼ ꓙꓵꓽ ꓢꓲ ꓒ ꓐꓬꓱꓽ ꓫꓵꓽ ꓠꓽ ꓠꓴ ꓪꓽ ꓫꓱꓸ ꓖꓶ ꓠ ꓗꓹ ꓟ ꓥ ꓠꓬꓲ ꓠꓴ ꓪꓽ ꓠꓲꓹ ꓠꓵ ꓠ ꓗꓹ ꓟ ꓥ ꓠꓬꓲ ꓐꓲ ꓫꓴꓽ ꓓꓴ ꓐꓬꓱꓽ ꓕꓲ ꓫꓵꓽ ꓫꓵꓽ ꓟꓽ ꓥ꓿ ꓠꓴ ꓪꓽ ꓜꓲꓼ ꓠꓲꓹ ꓐꓴ ꓐꓬꓱꓽ ꓥꓳ ꓔ ꓓꓵꓽ ꓙ ꓞꓷꓹ ꓓꓴ ꓕꓲ ꓫꓵꓽ ꓫꓵꓽ ꓙꓳ ꓡ ꓠꓬꓲ ꓬꓲ ꓪꓽ ꓒꓬꓱꓽ ꓔꓯ ꓡꓳ ꓢꓲ ꓟꓲꓽ ꓬꓰ ꓐꓰ ꓬꓴ-ꓗꓷ-ꓣꓷ ꓗꓪ ꓟ ꓙꓵꓽ ꓢꓲ ꓒ ꓡꓰ ꓐꓯ ꓔ ꓟ ꓙꓳˍ ꓡꓳ꓿ ꓖꓳ ꓡꓱ ꓠꓬꓲ ꓬꓲ ꓡꓰ ꓠꓬꓲꓸ ꓠꓬꓲ 2022 ꓘꓳ 2 ꓦ ꓟ 25 ꓠꓬꓲ ꓠꓯꓸ ꓝꓲꓸ ꓗꓪ ꓥꓪ ꓠꓴꓽ ꓠꓽ ꓕꓲ ꓣꓳ ꓔꓵꓸ ꓗꓷ ꓡꓰꓳ꓿ ꓮ ꓡꓲ ꓕꓲ ꓗꓴꓷꓼ ꓡꓰ ꓬꓴ-ꓗꓷ-ꓣꓷ ꓐꓱ ꓟꓯꓼ ꓢꓰꓼ ꓙ ꓠꓹ ꓟ ꓛꓱꓼ ꓡꓱꓼ ꓗ ꓔ ꓡꓰ ꓟꓽ ꓗꓷ ꓬꓰꓳ ꓐꓰ ꓠꓲꓹ ꓟ ꓠ ꓘꓶꓽ ꓐꓯ ꓩꓴ ꓡ ꓗꓸ ꓠꓯꓸ ꓟꓯꓼ ꓘꓶꓽ ꓪꓴꓸ ꓗꓪ ꓚꓳ ꓢꓲ ꓢꓯꓼ ꓖꓶ ꓔꓬ ꓟ ꓐꓬꓱꓽ ꓓꓳ ꓡ ꓟ ꓥ ꓡꓳ꓿ ꓓꓳ ꓫꓵꓽ ꓬꓲ ꓟꓶꓽ ꓕꓲ ꓟ ꓗꓪ ꓠꓽ ꓠꓲ ꓯ-ꓢꓯꓸ ꓐꓰ ꓐꓯ-ꓓ ꓫꓵꓽ ꓚꓳ ꓡꓯꓽ ꓘꓳˍ ꓟ ꓑꓯꓽ ꓚ ꓟꓸ ꓖꓶ ꓩꓴ ꓡ ꓥꓳ꓿ ꓥ ꓪ ꓠꓬꓲꓸ ꓠꓬꓲ 2022 ꓘꓳ 2 ꓦ ꓟ 25 ꓠꓬꓲ ꓟꓶ ꓘꓶꓼ ꓟꓬ ꓟ ꓠꓻ ꓡꓰ ꓫꓵꓽ ꓙꓲ ꓓ ꓢꓲ-ꓖ-ꓑꓳ ꓗꓴꓷꓼ ꓗꓪ ꓮꓽ ꓡ ꓯ-ꓢꓯꓸ ꓐꓰ ꓐꓯ-ꓓ ꓫꓵꓽ ꓠꓬꓲ ꓚꓳ ꓡꓯꓽ ꓘꓳ ꓓꓴ ꓥꓳ ꓐꓰ ꓐꓯ ꓔ ꓡꓳ꓿